ꓗꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱ ꓟ ꓙꓵꓽ ꓗꓪ ꓠꓬ ꓡꓳꓹ ꓟ ꓕꓲ ꓫꓵꓽ ꓠꓽ ꓗꓪ ꓔꓱꓹ ꓚꓵˍ ꓟ ꓔꓯ ꓢꓷꓸ ꓠꓽ ꓟ ꓙꓵꓽ ꓪ ꓐꓯˍ ꓟ ꓚꓱꓹ ꓔꓯ ꓟꓳꓸ ꓢ ꓢꓷ ꓐꓯ ꓟꓸ ꓖꓶ ꓓꓴ ꓥꓳ꓿ ꓔꓱꓹ ꓚꓵˍ ꓟ ꓔꓯ ꓪꓴꓸ ꓓꓵ ꓛꓽ ꓢꓲ ꓠꓲ ꓔꓱꓹ ꓚꓵˍ ꓟ ꓔꓯ ꓣꓱꓽˍ ꓟ ꓕꓲ ꓚꓱꓹˍ ꓡꓰꓽ ꓢꓲ ꓞꓳ ꓤ ꓔꓯ ꓪꓴꓽ ꓡ ꓟꓳꓻ ꓡ ꓝꓲˍ ꓡꓳ꓿ ꓔꓱꓹ ꓚꓵˍ ꓟ ꓚꓵ ꓚꓵ ꓒꓬꓱꓼ ꓔꓬ ꓟ ꓔꓯ ꓙꓴˍ ꓟ ꓠꓬ ꓞꓳ ꓤ ꓔꓯ ꓪꓴꓽ ꓡ ꓟꓳꓻ ꓡ ꓝꓲ ꓟꓽ ꓐ ꓡ꓿ ꓔꓲ ꓒ ꓪꓸ ꓔꓲ ꓬꓳ-ꓦ ꓒꓳ-ꓡꓳ ꓠꓬꓲ ꓡꓰ ꓐꓯ ꓔ ꓟ ꓠꓬ ꓟꓲ ꓠꓯ ꓞꓳ ꓤ ꓠꓯꓸꓼ ꓗꓪ ꓬꓲ ꓜꓴꓻ ꓬꓲ ꓟꓯꓼ ꓗꓷ ꓡꓰ ꓠ ꓬꓲꓻ ꓠꓲꓹ ꓫꓬꓹ ꓕꓯ ꓥ ꓟꓲ ꓫꓵꓽ ꓪꓴ ꓢꓲ ꓛꓲ ꓮꓽ ꓟꓬꓹ ꓙꓳ ꓢꓷ ꓐꓬꓰ ꓡꓰˍ ꓟ ꓞꓳ ꓤ ꓬꓲ ꓜꓴꓻ ꓬꓲ ꓟꓯꓼ ꓔꓯ ꓝꓮꓲ ꓕꓲ ꓧꓪꓹ ꓫꓬꓹ ꓑꓱ ꓠꓹ ꓟ ꓢꓯꓼ ꓕꓵꓼˍ ꓕꓯ ꓥ ꓟꓲ ꓞꓳ ꓤ ꓔꓯ ꓠꓬꓲꓸ ꓔ ꓟ ꓑ ꓫꓬꓼ ꓔꓯ ꓠꓬꓲꓸ ꓔ ꓟ ꓙꓲ-ꓢꓴ ꓢꓲꓽ ꓒ ꓑꓴ ꓑꓶꓸ ꓓꓴ ꓔꓳꓹ ꓜꓳꓽˍ ꓟ ꓫꓵꓽ ꓪꓴ ꓮꓽ ꓟꓬꓹ ꓔꓯ ꓧꓪꓸ ꓡꓰ ꓠꓹ ꓟ ꓥ ꓟꓲ ꓔꓱꓹ ꓚꓵˍ ꓟ ꓐꓲ ꓞꓹ ꓟ ꓗꓽ ꓕꓸ ꓓꓴ ꓟꓽ ꓙꓳ ꓒꓴ ꓒꓴ ꓡꓯꓽ ꓡꓯ ꓓꓵꓽ ꓙꓽ ꓐ ꓡ ꓟ ꓫꓸ ꓕꓱ ꓐ ꓡ ꓟ ꓟꓬꓱꓽ ꓬꓲꓻ ꓐ ꓡ ꓟ ꓕꓱ ꓡꓱ ꓫꓵꓽ ꓔꓯ ꓧꓪ ꓠꓲꓹ ꓫꓵˍ ꓕꓯ ꓥ ꓟꓲ ꓛꓳ ꓠꓲꓹ ꓫꓵˍ ꓕꓯ ꓥ ꓟꓲ ꓕꓱ ꓡꓱ ꓫꓵꓽ ꓬꓲ ꓜꓴꓻ ꓬꓲ ꓟꓯꓼ ꓔꓶ ꓠꓲꓹ ꓫꓵˍ ꓕꓯ ꓔꓱꓹ ꓚꓵˍ ꓟ ꓓꓯꓽ ꓢꓲ ꓗꓪ ꓫꓬꓹ ꓑꓱ ꓠꓹ ꓟ ꓔꓶ ꓠꓹ ꓟ ꓬꓰ ꓚꓵˍ ꓡꓳ꓿ ꓖꓳ ꓟ ꓡꓰ ꓟꓽ ꓞꓲ ꓞꓳ ꓤ ꓬꓲ ꓜꓴꓻ ꓬꓲ ꓟꓯꓼ ꓠꓬ ꓔꓱꓹ ꓚꓵˍ ꓟ ꓓꓯꓽ ꓢ ꓪꓴꓸ ꓓꓵ ꓛꓽ ꓢꓲ ꓠꓬꓲ ꓮꓽ ꓚꓲ ꓐꓲ ꓫꓬꓹ ꓔꓶ ꓔ ꓠꓬ ꓪꓴꓽ ꓡ ꓟꓴ ꓡ ꓟ ꓡꓰ ꓟꓽ ꓞꓲ ꓞꓳ ꓤ ꓟꓬꓱ ꓓꓳꓽ ꓥ ꓟꓲ ꓙꓳˍ ꓡꓳ꓿ ꓞꓳ ꓤ ꓪ ꓙꓵꓽ ꓪ ꓔꓯ ꓥ ꓟꓲ ꓡꓳꓸ ꓙ ꓑꓳꓽ ꓙ ꓔ ꓙ ꓖꓶˍ ꓟ ꓗꓽ ꓕꓸ ꓙ ꓖꓶˍ ꓟ ꓒꓬꓱꓼ ꓡ ꓓꓴ ꓥꓳ ꓐꓰ ꓐꓯ ꓔ ꓡꓳ꓿ ꓞꓳ ꓤ ꓔꓯ ꓠꓬꓲꓸ ꓔ ꓟ ꓙꓲ-ꓢꓴ ꓢꓲꓽ ꓒ ꓑꓴ ꓙꓲˍ ꓟ ꓚꓱꓹ ꓠꓬ ꓔꓱꓹ ꓚꓵˍ ꓟ ꓔꓯ ꓑꓲꓸ ꓠꓹ ꓟ ꓢꓯꓼ ꓕꓵꓼˍ ꓟ ꓗꓪ ꓐꓰ ꓒꓬꓱꓼ ꓡ ꓟ ꓙꓲꓽ ꓚꓱꓹ ꓥ ꓡꓳ꓿ ꓖꓳ ꓟ ꓪꓴꓸ ꓠꓬꓲ ꓠꓲ ꓔꓱꓹ ꓚꓵˍ ꓟ ꓔꓯ ꓘꓳꓹ ꓣꓴ ꓟꓽ ꓐ ꓡ ꓠꓬ ꓞꓳ ꓤ ꓟꓬꓱ ꓓꓳꓽ ꓔꓯ ꓡꓳꓸ ꓙ ꓑꓳꓽ ꓙ ꓔ ꓙ ꓖꓶˍ ꓟ ꓗꓽ ꓕꓸ ꓐ ꓡ ꓟ ꓒꓬꓱꓼ ꓡ ꓟꓽ ꓓ꓿ ꓖꓳ ꓟ ꓡꓰ ꓐꓰ ꓕꓲ ꓡꓰ ꓞꓳ ꓤ ꓪꓴꓽ ꓡ ꓟꓴ ꓡ ꓠꓹ ꓟ ꓚꓱꓹ ꓗꓪ ꓥ ꓟꓲ ꓞꓳ ꓤ ꓪꓴꓽ ꓡ ꓟꓴ ꓡ ꓓꓴ ꓙꓳˍ ꓡ ꓥꓳ ꓐꓰ ꓐꓯ ꓟꓽ ꓐ ꓡ꓿ ꓔꓱꓹ ꓚꓵˍ ꓟ ꓚꓰꓼ ꓢꓴ ꓢꓲꓽ ꓒ ꓐꓰ ꓚꓷꓹ ꓢꓲ ꓒꓽ ꓥ ꓟ ꓪꓴ-ꓢ ꓠꓬ ꓚꓰꓼ ꓔ ꓟ ꓔꓯ ꓑꓯꓹ ꓟꓶ ꓢꓲ ꓚꓷꓹ ꓙˍ ꓟ ꓔꓯ ꓝꓮꓲ ꓔꓯ ꓧꓪꓹ ꓧꓳꓹ ꓣꓴ ꓟꓶ ꓢꓴ ꓟꓲ ꓠꓯ ꓞꓳ ꓤ ꓐꓴ ꓠꓬ ꓔꓱꓹ ꓚꓵˍ ꓟ ꓠꓯꓸꓼ ꓗꓪ ꓕꓲ ꓠꓬꓲ ꓡꓰ ꓕꓲ ꓠꓬꓲ ꓢꓯꓸ ꓔꓬ ꓠꓹ ꓟ ꓬꓴ ꓚꓬ ꓡꓳ꓿ ꓖꓳ ꓟ ꓡꓰ ꓐꓰ ꓕꓲ ꓡꓰ ꓟꓴ ꓖꓴ ꓡꓰˍ ꓟ ꓟꓽ ꓓ ꓙꓲ ꓖꓴ ꓡꓰˍ ꓟ ꓐꓰ ꓞꓳ ꓤ ꓟꓬꓱ ꓓꓳꓽ ꓠꓬ ꓔꓱꓹ ꓚꓵˍ ꓟ ꓠꓯꓸꓼ ꓗꓪ ꓢꓲ ꓙꓳˍ ꓡꓳ꓿ ꓖꓳ ꓟ ꓑꓶꓸ ꓓꓴ ꓠꓲ ꓞꓳ ꓤ ꓕꓲ ꓣꓳ ꓐꓰ ꓶ ꓟꓽ ꓥ ꓠꓬ ꓞꓳ ꓤ ꓬꓲ ꓜꓴ ꓬꓲ ꓟꓯꓼ ꓐꓰ ꓶ ꓔꓱꓹ ꓚꓵˍ ꓟ ꓐꓯˍ ꓟ ꓠꓬ ꓢꓯꓼ ꓟꓬ ꓡꓰ ꓐꓰ ꓕꓲ ꓡꓰ ꓥ ꓡꓳ꓿ ꓟꓸ ꓟꓲ ꓔꓯ ꓕꓱ ꓕꓲ ꓘꓳ ꓗꓪ ꓠꓽ ꓢꓲ ꓓꓴ ꓥꓳ꓿